ꓗꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱˍ ꓟ ꓙꓲꓽ ꓗꓪ ꓠꓬ ꓠꓱꓸ ꓐꓯꓼ ꓙꓵꓻ ꓠꓲꓹ ꓐꓰ ꓫꓸ ꓕꓱˍ ꓟ ꓚꓱꓹ ꓔꓯ ꓟꓳꓸ ꓝꓸ ꓢꓷꓸ ꓠ ꓠꓹ ꓓꓴ ꓬꓰ ꓡꓯ꓿ ꓡꓳꓹ ꓟ ꓙꓲꓽ ꓗꓪ ꓣꓳ ꓦꓲ-ꓓꓴ ꓙꓵꓻ ꓠꓲꓹ ꓐꓰ ꓐꓴꓸ-ꓓ ꓙꓵꓻ ꓠꓲꓹ ꓚꓱꓹ ꓔꓯ ꓟꓳꓸ ꓣꓳ ꓢꓳ ꓡꓳꓹ ꓬꓰ ꓪ꓿ ꓕꓱ ꓡꓱ ꓣꓳ ꓙꓵꓻ ꓠꓲꓹ ꓔꓯ ꓢꓪꓸ ꓟ ꓠꓬ ꓬꓲ ꓪꓽ ꓐꓰ ꓫꓸ ꓕꓱ ꓡꓯꓽ ꓘꓳˍ ꓕꓯ ꓬꓲ ꓪꓽ ꓐꓰ ꓕꓲ ꓪꓺꓼ ꓔꓬ ꓕꓯ ꓕꓱ ꓟ ꓠꓬ ꓣꓳ ꓐꓱ ꓶ ꓮꓽ ꓘꓶꓸ ꓙꓲ ꓖꓴ ꓙꓳˍ ꓟ ꓚꓱꓹ ꓥ ꓡꓳ꓿ ꓬꓲ ꓪꓽ ꓙꓵꓻ ꓠꓲꓹ ꓠꓯꓸꓼ ꓗꓪ ꓚꓳ ꓣꓳ ꓢꓳ ꓠꓬꓲ ꓔ ꓟ ꓮꓽ ꓟꓬꓹ ꓙꓳˍ ꓟ ꓡꓰ ꓐꓰ ꓕꓲ ꓡꓰ ꓣꓳ ꓙꓵꓻ ꓠꓲꓹ ꓠꓯꓸꓼ ꓗꓪ ꓚꓳ ꓬꓲ ꓪꓽ ꓢꓳ ꓠꓬꓲ ꓔ ꓟ ꓥ ꓟꓲ ꓮꓽ ꓟꓬꓹ ꓙꓳˍ ꓡꓳ꓿ ꓦꓲ-ꓓꓴ ꓙꓵꓻ ꓠꓲꓹ ꓐꓰ ꓐꓴꓸ-ꓓ ꓙꓵꓻ ꓠꓲꓹ ꓠꓯꓸꓼ ꓗꓪ ꓚꓳ ꓣꓳ ꓢꓳ ꓠꓬꓲ ꓔ ꓟ ꓕꓲ ꓟ ꓠꓬ ꓮꓸ ꓫꓵ ꓥ ꓐꓯ ꓠꓬ ꓢꓲ ꓡꓲ ꓐꓰ ꓔꓬ ꓢꓲ ꓪꓽ ꓘꓴˍ ꓟ ꓚꓱꓹ ꓥ ꓡꓳ꓿ ꓠꓬꓲꓸ ꓠꓬꓲ ꓙꓲ-ꓢꓴ ꓢꓲ ꓤ ꓐꓴ ꓮꓽ ꓟꓬꓹ ꓠꓬ ꓢꓲ ꓡꓲ ꓐꓰ ꓔꓬ ꓢꓲ ꓪꓽ ꓘꓴˍ ꓟ ꓚꓱꓹ ꓔꓯ ꓮꓽ ꓟꓬꓹ ꓬꓰ ꓡ ꓟ ꓔꓯ ꓡꓳꓸ ꓟꓳꓻ ꓪ ꓓꓽ ꓡꓳ꓿ ꓖꓳ ꓡꓱ ꓠꓬꓲ ꓢꓲ ꓡꓲ ꓐꓰ ꓔꓬ ꓢꓲ ꓪꓽ ꓘꓴˍ ꓕꓯ ꓟꓬꓸ ꓠꓬꓲ ꓕꓶꓻ ꓡꓰ ꓠ ꓟꓬꓸ ꓠꓬꓲ ꓙꓲ ꓖꓴ ꓙꓳ ꓡꓰ ꓠ ꓦꓲ-ꓓꓴ ꓙꓵꓻ ꓠꓲꓹ ꓐꓰ ꓐꓴꓸ-ꓓ ꓙꓵꓻ ꓠꓲꓹ ꓠꓯꓸꓼ ꓗꓪ ꓢꓲ ꓡꓲ ꓐꓰ ꓔꓬ ꓢꓲ ꓪꓽ ꓘꓴ ꓚꓱꓹ ꓔꓯ ꓟꓳꓸ ꓣꓳ ꓢꓳ ꓠ ꓗꓹ ꓡꓳ꓿ ꓖꓳ ꓕꓯ ꓟꓬꓸ ꓠꓬꓲ ꓙꓲ ꓖꓴ ꓙꓳˍ ꓟ ꓪꓽ ꓘꓴˍ ꓟ ꓒꓬꓱꓼ ꓡ ꓓꓴ ꓥꓳ꓿ ꓠꓬꓲꓸ ꓠꓬꓲ ꓟꓲ ꓠꓯ ꓗꓪ ꓑꓲꓽ ꓡꓴ ꓑꓲꓽ ꓔ ꓟ ꓪꓳ-ꓡꓲ-ꓐꓳ ꓓꓶꓽ ꓡꓯꓽ ꓘꓳˍ ꓟ ꓝꓴꓸ ꓛꓴ ꓡꓽ ꓛꓴ ꓒꓯꓽ ꓛꓴ ꓐꓯˍ ꓟ ꓕꓱ ꓡꓱ ꓫꓵꓽ ꓡꓳ ꓖꓪˍ ꓟ ꓠꓯꓸꓼ ꓗꓪ ꓟ ꓟꓲ ꓓꓳꓽ ꓙꓳ ꓢꓴ ꓐꓴ ꓓꓻ ꓒ ꓐꓴ ꓮꓽ ꓟꓬꓹ ꓠꓬ ꓢꓲ ꓡꓲ ꓐꓰ ꓔꓬ ꓢꓲ ꓪꓽ ꓘꓴˍ ꓟ ꓚꓱꓹ ꓔꓯ ꓬꓰˍ ꓟ ꓔꓯ ꓡꓳꓸ ꓟꓳꓻ ꓪ ꓓꓽ ꓡꓳ꓿ ꓮ ꓡꓲ ꓪꓴꓸ ꓠꓬꓲ ꓠꓲ ꓢꓲ ꓡꓲ ꓐꓰ ꓔꓬ ꓢꓲ ꓪꓽ ꓘꓴˍ ꓟ ꓔꓯ ꓢꓪꓸ ꓥ ꓐꓯˍ ꓠꓬ ꓕꓱ ꓡꓱ ꓢꓪꓸ ꓕꓯ ꓠꓲꓹ ꓟ ꓔꓯ ꓙꓳꓻ ꓡꓰ ꓝꓲˍ ꓟ ꓠꓲꓹ ꓟ ꓔꓯ ꓦꓲ ꓔꓷꓹ ꓡꓰ ꓝꓲˍ ꓟ ꓕꓱ ꓡꓱ ꓫꓵꓽ ꓟꓽ ꓗꓷ ꓡꓰ ꓠ ꓠꓲꓹ ꓟ ꓔꓯ ꓧꓪꓸ ꓛꓲꓽ ꓐ ꓡ ꓠ ꓓꓵꓽ ꓙꓽ ꓐ ꓡ ꓠ ꓕꓱ ꓡꓱ ꓠꓲꓹ ꓟ ꓗꓷ ꓐ ꓡ ꓟ ꓢꓲ ꓡꓲ ꓐꓰ ꓔꓬ ꓐ ꓡ ꓟ ꓕꓱ ꓡꓱ ꓫꓵꓽ ꓬꓰ ꓕꓯ ꓢꓲ ꓠꓱꓸ ꓐꓯꓼ ꓡꓳ ꓖꓪ ꓢꓴ ꓐꓰ ꓕꓲ ꓪꓺꓼ ꓡꓳ ꓖꓪ ꓕꓯ ꓧꓪꓸ ꓡꓰˍ ꓟ ꓔꓯ ꓑꓯꓹ ꓟꓶˍ ꓟ ꓚꓱꓹ ꓡꓳꓸ ꓟꓳꓻ ꓪ ꓓꓽ ꓡꓳ꓿ ꓖꓳ ꓡꓱ ꓠꓬꓲ ꓢꓲ ꓡꓲ ꓐꓰ ꓔꓬ ꓢꓲ ꓪꓽ ꓘꓴˍ ꓟ ꓠꓬ ꓠꓬꓲꓸ ꓠꓬꓲ ꓡꓳ ꓖꓪ ꓢꓴ ꓠꓯꓸꓼ ꓗꓪ ꓮꓽ ꓟꓬꓹ ꓣꓱꓽ ꓡ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓙꓵꓻ ꓠꓲꓹ ꓕꓲ ꓟ ꓡꓰ ꓕꓲ ꓟ ꓗꓪ ꓚꓳ ꓙꓲˍ ꓟ ꓚꓱꓹ ꓔꓯ ꓣꓳ ꓣꓴ ꓢꓲ ꓣꓱꓽˍ ꓟ ꓕꓱ ꓡꓱ ꓫꓵꓽ ꓬꓰ ꓠꓬꓲ ꓔ ꓟ ꓥ ꓡꓳ꓿ ꓡꓲꓽ ꓒꓰꓼ ꓚꓱꓹ ꓗꓪ ꓚꓳ ꓣꓳ ꓣꓴˍ ꓟ ꓡꓰ ꓐꓰ ꓕꓲ ꓡꓰ ꓙꓵꓻ ꓠꓲꓹ ꓚꓱꓹ ꓗꓪ ꓚꓳ ꓣꓳ ꓣꓴ ꓠ ꓗꓹ ꓡꓳ꓿ ꓮ ꓡꓲꓳ ꓐꓯ ꓠꓬ ꓙꓵꓻ ꓠꓲꓹ ꓐꓰ ꓡꓲꓽ ꓒꓰꓼ ꓠꓬ ꓢꓸ ꓡꓯꓽ ꓘꓳˍ ꓟ ꓙꓳˍ ꓡꓳ꓿ ꓡꓳꓹ ꓟ ꓙꓲ ꓗꓪ ꓕꓱ ꓐꓱ ꓘꓴ ꓜꓲ ꓞꓳ ꓠꓬ ꓡꓯꓼ ꓐꓳ ꓔꓶꓸ ꓓꓴ ꓟꓽ ꓣꓱꓽ ꓪꓽ ꓘꓴˍ ꓕꓯ ꓣꓱꓽˍ ꓟ ꓐꓯ ꓞꓲꓽ ꓪꓽ ꓘꓴˍ ꓕꓯ ꓣꓱꓽˍ ꓟ ꓡꓲ ꓐꓲ ꓗꓪ ꓓꓱꓼ ꓓꓴ ꓕꓱ ꓡꓱ ꓫꓵꓽ ꓔꓯ ꓟꓽ ꓣꓱꓽˍ ꓡꓳ꓿ ꓖꓳ ꓡꓱ ꓥ ꓟꓲ ꓠꓬꓲꓸ ꓠꓬꓲ ꓠꓬ ꓕꓱ ꓡꓱ ꓫꓵꓽ ꓣꓱꓽ ꓡ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓠꓱꓸ ꓐꓯꓼ ꓘꓴ ꓜꓲ ꓞꓳ ꓗꓪ ꓚꓳ ꓙꓲˍ ꓟ ꓔꓯ ꓣꓴ ꓢꓲ ꓣꓱꓽ ꓡ ꓟ ꓥ ꓪ꓿ ꓠꓬꓲꓸ ꓠꓬꓲ ꓘꓴ ꓞꓳ ꓟꓳꓻ ꓓꓴ ꓠꓯꓸꓼ ꓗꓪ ꓡꓯꓼ ꓐꓳ ꓔꓶꓸ ꓓꓴ ꓐꓬꓱꓽ ꓠꓷꓼ ꓔ ꓟ ꓔꓯ ꓡꓳꓸ ꓟꓳꓻ ꓪ ꓓꓽ ꓡꓳ꓿ ꓧꓶꓸ ꓕꓯ ꓕꓲ ꓞꓲꓼ ꓗꓪ ꓠꓬ ꓡꓯꓼ ꓐꓳ ꓔꓶꓸ ꓓꓴ ꓠꓬ ꓡꓯꓼ ꓜꓴ ꓗꓪ ꓠꓷꓼ ꓓꓴ ꓢꓴ ꓥ꓿ ꓕꓱ ꓡꓱ ꓡꓯꓼ ꓐꓳ ꓔꓶꓸ ꓓꓴ ꓜꓱꓽˍ ꓟ ꓠꓬ ꓟꓽ ꓜꓳꓽ ꓐꓯ ꓢꓲ ꓠꓲ ꓡꓯꓼ ꓐꓳ ꓔꓶꓸ ꓓꓴ ꓣꓱꓽ ꓢꓴ ꓔꓯ ꓠꓲꓽ ꓦ ꓡꓱ ꓢꓴ ꓕꓲ ꓣꓳˍ ꓡꓰ ꓐꓰ ꓠꓲꓽ ꓦ ꓡꓱ ꓢꓴ ꓜꓴˍ ꓡꓰ ꓐꓰ ꓕꓱ ꓡꓱ ꓟꓳꓻ ꓢꓴ ꓙꓳˍ ꓡꓳ꓿ ꓖꓳ ꓡꓱ ꓥ ꓟꓲ ꓠꓬꓲꓸ ꓠꓬꓲ ꓗꓶꓸ ꓕꓯ ꓕꓱ ꓡꓱ ꓡꓯꓼ ꓐꓳ ꓔꓶꓸ ꓓꓴ ꓟꓽ ꓙꓲ ꓐꓯ ꓢꓴ ꓥ ꓟꓲ ꓠꓬꓲꓸ ꓠꓬꓲ ꓣꓱꓽ ꓔꓬ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓪꓽ ꓘꓴˍ ꓕꓯ ꓣꓱꓽˍ ꓟ ꓐꓯ ꓞꓲꓼ ꓕꓲ ꓫꓵꓽ ꓫꓵꓽ ꓖꓳˍ ꓟ ꓑꓽ ꓢ ꓖꓳˍ ꓟ ꓖꓳ ꓟ ꓡꓰ ꓟꓽ ꓞꓲ ꓡꓲ ꓐꓲ ꓗꓪ ꓓꓱꓼ ꓓꓴ ꓓꓱꓼˍ ꓟ ꓕꓱ ꓡꓱ ꓫꓵꓽ ꓣꓱꓽ ꓡ ꓟ ꓔꓯ ꓥ ꓟꓲ ꓡꓳꓸ ꓟꓳꓻ ꓪ ꓓꓽ ꓡꓳ꓿ ꓠꓱꓸ ꓐꓯꓼ ꓘꓴ ꓜꓲ ꓞꓳ ꓗꓪ ꓚꓳ ꓙꓲˍ ꓟ ꓔꓯ ꓣꓴ ꓢꓷꓸ ꓣꓱꓽ ꓡ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓓꓯ-ꓡꓳ ꓐꓯˍ ꓟ ꓬꓲ ꓟꓸ ꓟꓲꓽ ꓥ ꓪ꓿ ꓗꓶꓸ ꓕꓯ ꓟꓽ ꓣꓱꓽ ꓟ ꓔꓯ ꓣꓱꓽ ꓡ ꓟ ꓕꓱ ꓡꓱ ꓫꓵꓽ ꓙꓳˍ ꓟ ꓔꓯ ꓐꓯ ꓠꓲꓹ ꓫꓵˍ ꓟ ꓥ ꓪ꓿ ꓠꓬꓲꓸ ꓠꓬꓲ ꓘꓴ ꓞꓳ ꓓꓵꓽ ꓐꓱ ꓗꓪ ꓠꓬ ꓗꓶꓸ ꓕꓯ ꓠꓲꓽ ꓡꓲꓽ ꓗꓪ ꓣꓱꓽˍ ꓟ ꓔꓯ ꓮꓽ ꓟꓬꓹ ꓣꓱꓽ ꓡ ꓟ ꓔꓯ ꓡꓳꓸ ꓟꓳꓻ ꓪ ꓓꓽ ꓡꓳ꓿ ꓮ ꓡꓲꓳ ꓐꓯ ꓠꓬ ꓖꓳ ꓟ ꓠꓬ ꓡꓲꓽ ꓒꓲꓼˍ ꓐꓰ ꓠꓲꓽ ꓡꓲꓽ ꓠꓬꓲꓽ ꓗꓴꓸ ꓚ ꓗꓪ ꓙꓳˍ ꓟ ꓣꓱꓽ ꓫꓵꓽ ꓣꓱꓽ ꓟꓶꓸ ꓬꓲˍ ꓟ ꓚꓱꓹ ꓥ ꓟ ꓪꓴꓸ ꓠꓬꓲ ꓠꓲ ꓥ ꓡꓳ꓿ ꓔꓯ ꓥꓳꓽ ꓠꓬꓲꓸ ꓠꓬꓲ ꓣꓳꓽ ꓠꓯꓸꓼ ꓗꓪ ꓬꓲꓻ ꓟꓶ ꓥꓳꓽ ꓗꓪ ꓐꓰ ꓛꓳꓽ ꓫꓵꓽ ꓐꓯˍ ꓟ ꓖꓳ ꓪꓴꓸ ꓥꓳꓽ ꓗꓪ ꓐꓰ ꓮꓽ ꓒꓴꓸ ꓐꓯˍ ꓟ ꓞꓳ ꓫꓵꓽ ꓐꓴ ꓠꓯꓸꓼ ꓗꓪ ꓣꓳꓽ ꓛꓳꓽ ꓠꓬꓲ ꓠꓬ ꓟꓽ ꓠꓽ ꓐꓯˍ ꓟ ꓗꓹ ꓟ ꓛꓬꓹ ꓔ ꓟ ꓪ ꓛꓲ ꓛꓲ ꓔ ꓟ ꓚꓱꓹ ꓔꓯ ꓣꓳꓽ ꓡꓳꓸ ꓟꓳꓻ ꓪ ꓓꓽ ꓡꓳ꓿ ꓕꓱ ꓟ ꓠꓬ ꓗꓶꓸ ꓕꓯ ꓕꓲ ꓞꓲꓼ ꓗꓪ ꓠꓲꓽ ꓡꓲꓽ ꓒꓲꓼ ꓥ ꓐꓯ ꓢꓲ ꓟꓽ ꓣꓱꓽ ꓫꓵꓽ ꓥ꓿ ꓖꓳ ꓡꓱ ꓥ ꓟꓲ ꓗꓽ ꓕꓳ ꓡꓲ ꓘꓴ ꓜꓲ ꓞꓳ ꓛꓳꓽ ꓟꓵꓽ ꓮꓽ ꓒꓴꓸ ꓟꓵꓽ ꓠꓯꓸꓼ ꓗꓪ ꓛꓲ ꓡ ꓟ ꓕꓲ ꓦꓯꓼ ꓘꓳꓼ ꓐꓬ ꓟ ꓑꓮꓲ ꓦꓬꓼ ꓠꓬꓲ ꓙꓳ-ꓐꓴ-ꓡꓲ ꓗꓪ ꓪꓽ ꓘꓴ ꓢꓲ ꓕꓲ ꓕꓲ ꓘꓳꓸ ꓗꓪ ꓫꓸ ꓪ ꓘꓶꓽ ꓕꓲ ꓘꓶꓽ ꓮ ꓡꓲ ꓐꓯ ꓥ ꓐꓯ ꓠꓬ ꓝꓴꓲ ꓔꓲꓹ ꓖꓶ ꓢꓲ ꓣꓱꓽˍ ꓟ ꓐꓯˍ ꓟ ꓫꓸ ꓪ ꓘꓶꓽ ꓕꓲ ꓡꓰ ꓣꓱꓽˍ ꓟ ꓥ ꓪ꓿ ꓖꓳ ꓡꓱ ꓠꓲꓽ ꓡꓲꓽ ꓒꓲꓼ ꓔꓯ ꓗꓶꓸ ꓕꓯ ꓕꓲ ꓞꓲꓼ ꓗꓪ ꓟ ꓡꓲꓽ ꓒꓲꓼ ꓔꓯ ꓖꓳ ꓓꓱ ꓔꓲꓹ ꓖꓶ ꓢꓲ ꓪꓽ ꓘꓴ ꓖꓶ ꓢꓲ ꓣꓱꓽ ꓗꓷ ꓠꓬ ꓕꓱ ꓟ ꓠꓬꓲꓸ ꓠꓬꓲ ꓟꓽ ꓓ ꓛꓳꓽ ꓫꓵꓽ ꓮꓽ ꓒꓴꓸ ꓫꓵꓽ ꓠꓯꓸꓼ ꓗꓪ ꓣꓱꓽˍ ꓟ ꓕꓱ ꓡꓱ ꓗꓷ ꓡꓰˍ ꓓꓴ ꓟ ꓥ ꓪ꓿ ꓖꓳ ꓟ ꓡꓰ ꓐꓰ ꓕꓲ ꓡꓰ ꓠꓬꓲꓸ ꓠꓬꓲ ꓕꓲ ꓐꓱ ꓙꓲ-ꓢꓴ ꓢꓲ ꓤ ꓐꓴ ꓠꓯꓸꓼ ꓗꓪ ꓮ ꓡꓲ ꓫꓵꓽ ꓣꓱꓽˍ ꓟ ꓙꓳˍ ꓥ ꓐꓯ ꓠꓬ ꓢꓲ ꓒꓽ ꓬꓰ-ꓢꓴ ꓦꓵꓻ ꓑꓮꓲ ꓗꓪ ꓮꓽ ꓒꓴ ꓡꓲꓽ ꓒꓰꓼ ꓡꓰ ꓐꓰ ꓕꓲ ꓡꓰ ꓢꓲ ꓕꓳꓽ ꓕꓴꓽ ꓐꓯˍ ꓟ ꓛꓱꓼ ꓟꓳꓸ ꓡ ꓕꓯ ꓳ ꓒꓬꓽ ꓐꓰ ꓡꓸ ꓤꓶꓽ ꓔꓲꓸ ꓢꓷꓸ ꓟꓬꓴ ꓟꓬꓴ ꓖꓶˍ ꓟ ꓕꓱ ꓡꓱ ꓫꓵꓽ ꓑꓮꓲ ꓔꓯ ꓥ ꓟꓲ ꓙꓲ-ꓢꓴ ꓢꓲ ꓤ ꓐꓴ ꓕꓲ ꓐꓱ ꓬꓰˍ ꓟ ꓚꓱꓹ ꓡꓳꓸ ꓟꓳꓻ ꓓꓽ ꓡꓳ꓿ ꓕꓱ ꓟ ꓠꓬ ꓡꓲꓽ ꓒꓰꓼ ꓐꓰ ꓙꓲ ꓠꓲꓹ ꓔꓯ ꓘꓴ ꓜꓲ ꓞꓳ ꓠꓯꓸꓼ ꓗꓪ ꓣꓱꓽ ꓡ ꓟ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓡꓯꓼ ꓐꓳ ꓔꓶꓸ ꓓꓴ ꓕꓯꓽ ꓢꓲ ꓗꓪ ꓕꓯꓽ ꓔꓶꓸ ꓫꓵꓽˍ ꓟ ꓦꓬꓼ ꓠꓬꓲ ꓖꓴ ꓩ-ꓡꓯ-ꓓꓰ ꓐꓯˍ ꓟ ꓦꓬꓼ ꓠꓬꓲ ꓗꓪ ꓥ ꓟꓲ ꓗꓴ ꓐꓴꓽ ꓓꓴꓽ ꓐꓯˍ ꓟ ꓮꓽ ꓠꓱ ꓕꓯ ꓞꓳ ꓤ ꓫꓵꓻ ꓕꓯ ꓓꓶꓽˍ ꓟ ꓕꓱ ꓡꓱ ꓫꓵꓽ ꓓꓶꓽ ꓢꓲ ꓠꓬꓲ ꓬꓰˍ ꓟ ꓚꓱꓹ ꓡꓳꓸ ꓟꓳꓻ ꓓꓽ ꓡꓳ꓿ ꓮ ꓡꓲꓳ ꓐꓯ ꓠꓬ ꓢꓲ ꓒꓽ ꓬꓰ-ꓢꓴ ꓫꓵꓻˍ ꓟ ꓪꓴꓸ ꓠꓬꓲ ꓠꓲ ꓕꓱ ꓡꓱ ꓬꓰˍ ꓟ ꓥ ꓪ꓿ ꓖꓳ ꓡꓱ ꓥ ꓟꓲ ꓕꓱ ꓟ ꓠꓬ ꓮꓽ ꓠꓱ ꓡꓲꓽ ꓕꓯ ꓟꓽ ꓢꓲꓽ ꓟꓽ ꓫꓬ ꓟ ꓫꓸ ꓪ ꓥꓳꓽ ꓕꓱ ꓢꓷꓸ ꓪ ꓘꓰꓻ ꓘꓰꓽ ꓔ ꓟ ꓚꓱꓹ ꓛꓬꓸ ꓥꓳꓽ ꓛꓬꓸ ꓔ ꓟ ꓚꓱꓹ ꓥ ꓡꓳ꓿ ꓖꓳ ꓡꓱ ꓥ ꓟꓲ ꓠꓬꓲꓸ ꓠꓬꓲ ꓠꓬ ꓢꓲꓽ ꓫꓬ ꓟ ꓐꓯ ꓘꓶꓽ ꓐꓯ ꓢꓲ ꓪꓽ ꓘꓴˍ ꓟ ꓚꓱꓹ ꓪ ꓘꓰꓻ ꓘꓰꓽ ꓔ ꓟ ꓛꓬꓸ ꓥꓳꓽ ꓛꓬꓸ ꓔ ꓟ ꓚꓱꓹ ꓥ ꓡꓳ꓿ ꓮ ꓡꓲꓳ ꓐꓯ ꓠꓬ ꓗꓶꓸ ꓕꓯ ꓠꓲꓽ ꓡꓲꓽ ꓒꓰꓼ ꓔꓯ ꓠꓬꓲꓸ ꓠꓬꓲ ꓙꓲ-ꓢꓴ ꓢꓲ ꓤ ꓐꓴ ꓡꓲꓽ ꓒꓰꓼ ꓬꓰ ꓗꓷ ꓟ ꓥ ꓡꓳ꓿ ꓕꓲ ꓐꓱ ꓛꓳꓽ ꓫꓵꓽ ꓮꓽ ꓒꓴꓸ ꓫꓵꓽ ꓐꓴ ꓠꓬ ꓮ ꓡꓲ ꓣꓱꓸ ꓫꓵꓽ ꓙꓳˍ ꓥ ꓐꓯ ꓠꓬ ꓮꓽ ꓒꓴꓸ ꓟꓴꓽ ꓖꓪꓽ ꓮꓽ ꓒꓴꓸ ꓢꓯꓼ ꓡꓰ ꓗꓷ ꓔ ꓟ ꓮꓽ ꓟꓬꓹ ꓔꓯ ꓪꓽ ꓘꓴ ꓙꓰ ꓗꓪ ꓣꓱꓽ ꓡ ꓟ ꓙꓳˍ ꓡꓳ꓿ ꓖꓳ ꓟꓶ ꓡꓰ ꓟꓽ ꓞꓲ ꓮꓽ ꓒꓴꓸ ꓢꓯꓼ ꓐꓯˍ ꓟ ꓟꓴꓽ ꓖꓪꓽ ꓐꓵˍ ꓟ ꓪꓴꓸ ꓬꓲꓼ ꓬꓰˍ ꓟ ꓕꓱ ꓡꓱ ꓫꓵꓽ ꓔꓯ ꓥ ꓟꓲ ꓣꓳ ꓪꓴ-ꓢ ꓔꓯ ꓫꓱꓸ ꓖꓶˍ ꓟ ꓟꓴꓽ ꓖꓪꓽ ꓡꓰ ꓐꓰ ꓕꓲ ꓡꓰ ꓡꓲ ꓢꓯꓼ ꓙꓳ ꓠ ꓠꓬꓲꓸ ꓠꓬꓲ ꓟꓬꓽ ꓠꓬꓲ ꓐꓶꓹ ꓠꓬꓲ ꓗꓳꓸ ꓓꓵꓽ ꓔꓲ ꓘꓴ ꓞꓳ ꓠꓬ ꓕꓱ ꓡꓱ ꓬꓰ ꓢꓲ ꓣꓱꓽ ꓔꓬ ꓟ ꓔꓯ ꓡꓳꓸ ꓟꓳꓻ ꓪ ꓓꓽ ꓡꓳ꓿ ꓮꓽ ꓘꓶꓸ ꓢꓯꓼ ꓕꓵꓼ ꓡ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓡꓲꓽ ꓒꓰꓼ ꓔꓯ ꓙꓲ ꓠꓲꓹ ꓠꓯꓸꓼ ꓗꓪ ꓣꓱꓽˍ ꓟ ꓡꓰ ꓟꓽ ꓞꓲ ꓗꓶꓸ ꓕꓯ ꓠꓲꓽ ꓡꓲꓽ ꓔꓯ ꓙꓲ ꓠꓲꓹ ꓠꓯꓸꓼ ꓗꓪ ꓣꓱꓽ ꓡ ꓟ ꓚꓱꓹ ꓥ ꓡꓳ꓿ ꓠꓬꓲꓸ ꓠꓬꓲ ꓣꓳꓽ ꓡꓲ ꓢꓴ ꓫꓵꓽ ꓐꓴ ꓠꓯꓸꓼ ꓗꓪ ꓥ ꓟꓲ ꓕꓱ ꓐꓱ ꓘꓴ ꓞꓳ ꓠꓬ ꓗꓪ ꓘꓰꓻ ꓘꓰꓽ ꓔ ꓟ ꓛꓬꓸ ꓥꓳꓽ ꓛꓬꓸ ꓔ ꓟ ꓟꓴꓽ ꓖꓪꓽ ꓐꓵˍ ꓟ ꓡꓲ ꓢꓴ ꓚꓬ ꓐꓶ ꓛꓰꓽ ꓔ ꓟ ꓟꓶ ꓫꓵꓽ ꓟꓶ ꓙꓰꓽ ꓟꓶˍ ꓟ ꓕꓱ ꓟ ꓠꓬ ꓠꓲꓽ ꓡꓲꓽ ꓒꓰꓼ ꓥ ꓐꓯ ꓢꓲ ꓟꓽ ꓣꓱꓽˍ ꓟ ꓥ ꓪ꓿ ꓖꓳ ꓟ ꓑꓶꓸ ꓓꓴ ꓠꓲ ꓣꓳꓽ ꓡꓲ ꓢꓴ ꓡꓲꓽ ꓒꓰꓼ ꓕꓲ ꓐꓱ ꓠꓬ ꓟꓶꓽ ꓡꓰˍ ꓟ ꓟꓶ ꓫꓵꓽ ꓟꓶ ꓙꓰꓽ ꓟꓴꓽ ꓖꓪꓽ ꓐꓵˍ ꓟ ꓪꓴꓸ ꓬꓲꓼ ꓬꓰˍ ꓟ ꓮꓸ ꓫꓸ ꓙꓵꓽˍ ꓟ ꓕꓱ ꓡꓱ ꓫꓵꓽ ꓮꓽ ꓙꓵ ꓕꓱ ꓡꓱ ꓟꓶꓽ ꓡꓰˍ ꓓꓴ ꓟ ꓥ ꓪ꓿ ꓖꓳ ꓡꓱ ꓥ ꓟꓲ ꓠꓬꓲꓸ ꓠꓬꓲ ꓠꓬ ꓕꓱ ꓟ ꓠꓬ ꓡꓲꓽ ꓒꓰꓼ ꓥ ꓐꓯ ꓢꓲ ꓡꓲꓽ ꓒꓰꓼ ꓜꓴ ꓗꓪ ꓐꓰ ꓗꓪ ꓛꓲ ꓛꓲ ꓔ ꓟ ꓛꓬꓸ ꓥꓳꓽ ꓛꓬꓸ ꓔ ꓟ ꓪꓴꓸ ꓬꓲꓼ ꓬꓰˍ ꓟ ꓟꓴꓽ ꓖꓪꓽ ꓐꓵˍ ꓟ ꓡꓲ ꓢꓴ ꓟꓶ ꓫꓵꓽ ꓟꓶ ꓙꓰꓽ ꓟꓶˍ ꓟ ꓕꓱ ꓡꓱ ꓫꓵꓽ ꓔꓯ ꓬꓰ ꓡ ꓟ ꓥ ꓡꓳ꓿ ꓠꓬꓲꓸ ꓠꓬꓲ ꓣꓳꓽ ꓡꓲꓽ ꓒꓰꓼ ꓠꓯꓸꓼ ꓗꓪ ꓟꓶꓽ ꓡꓰˍ ꓟ ꓮꓽ ꓟꓬꓹ ꓙꓳˍ ꓡꓳ꓿ ꓮ ꓡꓲꓳ ꓐꓯ ꓠꓬ ꓠꓲꓽ ꓙꓲ ꓠꓲꓹ ꓠꓲꓽ ꓡꓲꓽ ꓒꓰꓼ ꓥ ꓐꓯ ꓢꓲ ꓟꓽ ꓣꓱꓽˍ ꓟ ꓥ ꓡꓳ꓿ ꓖꓳ ꓡꓱ ꓥ ꓟꓲ ꓠꓲꓽ ꓡꓲꓽ ꓒꓰꓼ ꓠꓲꓽ ꓙꓲ ꓠꓲꓹ ꓕꓱ ꓟ ꓔꓯ ꓥ ꓟꓲ ꓐꓯ ꓡꓳꓹ ꓬꓰˍ ꓟ ꓡꓰ ꓐꓰ ꓕꓲ ꓡꓰ ꓙꓲ-ꓢꓴ ꓢꓲ ꓤ ꓐꓴ ꓡꓲꓽ ꓒꓰꓼ ꓙꓲ-ꓢꓴ ꓢꓲ ꓤ ꓐꓴ ꓙꓲ ꓠꓲꓹ ꓬꓰ ꓙꓰˍ ꓥ ꓒꓳꓹ ꓙꓰˍ ꓥ ꓡꓶꓸ ꓙꓰˍ ꓥ ꓐꓯˍ ꓟ ꓔꓯ ꓟꓲ ꓡꓰ ꓟꓽ ꓓ꓿ ꓕꓱ ꓟ ꓔꓯ ꓮ ꓕꓯꓽ ꓥ ꓟꓲ ꓓꓴꓽ ꓙꓽ ꓔ ꓓꓴ ꓬꓰ ꓡꓯ꓿ ꓖꓳ ꓕꓯ ꓢꓲ ꓕꓱ ꓟ ꓠꓬ ꓚꓵ ꓚꓵ ꓣꓳꓽ ꓠꓯꓸꓼ ꓗꓪ ꓣꓱꓽ ꓬꓰˍ ꓟ ꓣꓳꓽ ꓡꓲꓽ ꓒꓰꓼ ꓟꓽ ꓟꓶꓽ ꓡꓰˍ ꓟ ꓙꓲ ꓠꓲꓹ ꓟꓽ ꓟꓶꓽ ꓡꓰˍ ꓟ ꓗꓷ ꓡꓰ ꓓꓴ ꓥꓳ꓿ ꓮ-ꓟꓰ-ꓣꓲ-ꓗ ꓟꓵꓽ ꓗꓪ ꓛꓲ ꓔꓬ ꓟ ꓟꓸ ꓒ ꓕꓲ ꓣꓳ ꓐꓯ ꓟꓸ ꓖꓶ ꓡ ꓟ ꓠꓬ ꓪꓽ ꓘꓴ ꓙꓲꓹ ꓕꓲ ꓟ ꓗꓪ ꓡꓲ ꓢꓴ ꓡꓲꓽ ꓒꓰꓼ ꓗꓪ ꓐꓰ ꓪꓽ ꓘꓴ ꓟꓸ ꓖꓶ ꓡꓯ ꓐꓯˍ ꓠꓬ ꓡꓲ ꓢꓴ ꓥꓳꓽ ꓗꓪ ꓐꓰ ꓪꓽ ꓘꓴ ꓡꓲ ꓢꓯꓼ ꓟꓴꓽ ꓖꓪꓽ ꓔꓯ ꓖꓪ ꓟꓸ ꓖꓶ ꓠꓬ ꓮ ꓡꓲ ꓐꓯˍ ꓥ ꓐꓯˍ ꓠꓬ ꓥ ꓪ ꓪꓽ ꓘꓴ ꓟ ꓠꓽ ꓥ ꓪ꓿ ꓖꓳ ꓡꓱ ꓥ ꓟꓲ ꓠꓴ ꓪꓽ ꓟꓶˍ ꓟ ꓖꓪˍ ꓟ ꓕꓱ ꓟ ꓮꓽ ꓙꓵ ꓠꓬ ꓥꓪ ꓠꓴꓽ ꓧꓪꓽ ꓒꓴ ꓫꓵꓽ ꓡꓲꓽ ꓒꓰꓼ ꓢꓷꓸ ꓥ꓾ ꓠꓴ ꓪꓽ ꓡꓲ ꓢꓴ ꓡꓲꓽ ꓒꓰꓼ ꓟꓽ ꓥ꓿ ꓠꓴ ꓪꓽ ꓡꓲ ꓢꓴ ꓟꓶ ꓫꓵꓽ ꓟꓶ ꓙꓰꓽ ꓟꓶ ꓟꓸ ꓖꓶ ꓡꓯ꓾ ꓠꓴ ꓪꓽ ꓡꓲ ꓢꓴ ꓛꓬꓸ ꓥꓳꓽ ꓛꓬꓸ ꓔ ꓟ ꓛꓬꓸ ꓟꓸ ꓖꓶ ꓡꓯ꓾ ꓪ ꓘꓰꓻ ꓘꓰꓻ ꓔ ꓟ ꓘꓰꓻ ꓟꓸ ꓖꓶ ꓡꓯ꓾ ꓟꓴꓽ ꓖꓪꓽ ꓐꓵˍ ꓟ ꓐꓵ ꓟꓸ ꓖꓶ ꓡꓯ꓾ ꓪꓴꓸ ꓬꓲꓼ ꓬꓰˍ ꓟ ꓬꓲꓼ ꓟꓸ ꓖꓶ ꓡꓯ ꓐꓰ ꓐꓯ ꓡ ꓕꓯ ꓟꓸ ꓒ ꓠꓬ ꓮꓸ ꓫꓵ ꓥ ꓟꓲ ꓬꓰ ꓟꓽ ꓐ ꓡ꓿ ꓕꓱ ꓟ ꓠꓬ ꓡꓲꓽ ꓒꓰꓼ ꓟꓶꓽ ꓡꓰˍ ꓟ ꓐꓯˍ ꓟ ꓬꓲ ꓟꓸ ꓟꓲꓽ ꓥ ꓡꓳ꓿ ꓠꓬꓲꓸ ꓠꓬꓲ ꓣꓳꓽ ꓓꓵꓽ ꓙꓽ ꓓꓴ ꓬꓰ ꓡꓯ꓾ ꓣꓳꓽ ꓡꓲꓽ ꓒꓰꓼ ꓐꓯˍ ꓟ ꓕꓱ ꓟ ꓔꓯ ꓕꓽ ꓟꓶꓽ ꓡꓰ ꓢꓲ ꓡꓯ꓿ ꓕꓱ ꓟ ꓔꓯ Dialogue with Culture ꓐꓱ ꓫꓵꓽ ꓥ ꓪ꓿ ꓠꓬꓲꓸ ꓠꓬꓲ ꓟ ꓞꓲꓽ ꓗꓪ ꓣꓱꓽ ꓔꓬ ꓟ ꓠꓬ ꓡꓲꓽ ꓒꓰꓼ ꓐꓰ ꓫꓸ ꓕꓱˍ ꓟ ꓐꓯˍ ꓟ ꓥ ꓪ꓿ ꓮꓽ ꓠꓴ ꓕꓯ ꓣꓳꓽ ꓣꓱꓽˍ ꓟ ꓙꓲ ꓠꓲꓹ ꓟꓽ ꓥ ꓠꓬ ꓠꓱꓸ ꓐꓯꓼ ꓙꓲ ꓠꓲꓹ ꓗꓪ ꓐꓰ ꓙꓲˍ ꓟ ꓔꓯ ꓣꓳ ꓢꓲ ꓣꓱꓽˍ ꓟ ꓔꓯ Dialogue with Other Religions ꓠꓱꓸ ꓐꓯꓼ ꓙꓲ ꓠꓲꓹ ꓐꓰ ꓫꓸ ꓕꓱˍ ꓟ ꓐꓯˍ ꓟ ꓥ ꓪ꓿ ꓠꓬꓲꓸ ꓠꓬꓲ ꓣꓳꓽ ꓠꓱꓸ ꓐꓯꓼ ꓙꓲ ꓠꓲꓹ ꓐꓰ ꓫꓸ ꓕꓱ ꓐ ꓡ ꓠꓹ ꓟ꓾ ꓠꓱꓸ ꓐꓯꓼ ꓡꓲꓽ ꓒꓰꓼ ꓐꓰ ꓫꓸ ꓕꓱ ꓐ ꓡ ꓠꓹ ꓟ꓾ ꓣꓳꓽ ꓡꓲꓽ ꓒꓰꓼ ꓐꓰ ꓫꓸ ꓕꓱ ꓐ ꓡ ꓠꓹ ꓟ꓾ ꓣꓳꓽ ꓮꓽ ꓠꓴ ꓙꓲ ꓠꓲꓹ ꓐꓰ ꓫꓸ ꓕꓱ ꓐ ꓡ ꓠꓹ ꓟ ꓥ ꓟꓲ ꓬꓲ ꓚꓱꓹ ꓧꓪ ꓢꓷ ꓣꓳꓽ ꓡꓲꓽ ꓒꓰꓼ ꓪꓴꓽ ꓡ ꓟꓴ ꓡ ꓠ꓾ ꓣꓳꓽ ꓙꓲ ꓠꓲꓹ ꓪꓴꓽ ꓡ ꓟꓴ ꓡ ꓠ ꓢꓯꓼ ꓕꓵꓼ ꓔꓬ ꓓꓴ ꓬꓰ ꓡꓯ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿